ꓣꓳ ꓟꓲ ꓟꓲ ꓠꓬ ꓣꓳ ꓡꓲ ꓢꓴ ꓕꓳ ꓶ ꓚꓲ ꓢꓴ ꓔꓯ ꓣꓳ ꓢꓳ ꓠꓬꓲ ꓓꓴ ꓥ ꓪ꓿ ꓡꓲ ꓢꓴ ꓕꓳ ꓶ ꓚꓲ ꓢꓴ ꓗꓪ ꓠꓬ ꓬꓲ ꓐꓱ ꓓꓽ ꓟ ꓠꓬꓲꓽ ꓐꓱ ꓙꓳˍ ꓡꓳ꓿ ꓕꓲ ꓐꓱ ꓠꓬ ꓬꓲ ꓒꓴ ꓞꓳ ꓥ ꓠꓬ ꓑ ꓞꓳ 29 ꓞꓳ꓾ ꓠꓬꓲꓽ ꓐꓱ ꓕꓲ ꓐꓱ ꓠꓬ ꓬꓲ ꓟ ꓞꓳ 11 ꓞꓳ ꓥ ꓪ꓿ ꓖꓳ ꓡꓱ ꓢꓲ ꓣꓳ ꓡꓲ ꓢꓴ ꓕꓳ ꓶ ꓬꓲ ꓢꓯꓼ ꓓꓳˍ ꓟ ꓗꓪ ꓐꓽ ꓑ ꓒ ꓓꓳˍ ꓟ ꓗꓪ ꓠꓬ ꓮꓽ ꓠꓱ ꓞꓳ ꓟꓳꓽ ꓐꓴ ꓠꓲ ꓟꓸ ꓗꓷ ꓟ ꓐꓰ ꓮ ꓟꓶ ꓟ ꓜꓶꓻ ꓗꓪ ꓢꓲ ꓠꓲꓹ ꓙꓳ ꓢꓴ ꓐꓴ ꓠꓲ ꓟꓸ ꓓꓳ ꓡ ꓟ ꓠꓬ ꓮ ꓔꓲꓸ ꓟꓽ ꓫꓱꓹ ꓡꓯꓽ ꓘꓳˍ ꓟ ꓠꓽ ꓙꓳˍ ꓥꓳ꓿ ꓖꓳ ꓡꓱ ꓡ ꓐꓯ ꓥ ꓟꓲ ꓮ ꓡꓲ ꓕꓲ ꓩꓴ ꓗꓪ ꓚꓳ ꓟꓸ ꓟ ꓥ ꓟꓲ ꓙꓽ ꓡꓳ ꓙꓳˍ ꓡꓳ ꓐꓰ ꓐꓯ ꓠꓲꓹ ꓫꓵˍ ꓡꓳ꓿ ꓮꓽ ꓠꓱ ꓕꓽ ꓞꓳ ꓟꓳꓽ ꓐꓴ ꓠꓲ ꓟꓸ ꓟ ꓠꓽ ꓠꓲ ꓐꓽ ꓑ ꓒ ꓓꓻ ꓔ ꓕꓽ ꓟꓸ ꓠꓴ ꓔꓯ ꓠꓽ ꓪꓴꓸ ꓡꓰ ꓟꓸ ꓗꓴ ꓘꓶꓽ ꓪ꓿ ꓪꓴꓸ ꓡꓰ ꓗꓷ ꓮ ꓟꓶ ꓟ ꓜꓶꓻ ꓕꓲ ꓐꓱ ꓠꓲ ꓐꓯ ꓕꓽ ꓐꓽ ꓑ ꓒ ꓓꓻ ꓔ ꓕ ꓕꓱ ꓡꓱ ꓵ ꓢꓲ ꓟꓸ ꓠ ꓔ ꓥ ꓐꓯ ꓢꓴ ꓮꓽ ꓟꓲ ꓙꓳ꓿ ꓮ ꓡꓲ ꓵ ꓡꓲ ꓵ ꓳ ꓟ ꓠꓬ ꓬꓲ ꓛꓲ ꓟꓽ ꓥ ꓟꓳ꓿ ꓕꓱ ꓡꓱ ꓣꓳ ꓚꓲ ꓞꓳꓹ ꓕꓱ ꓟ ꓔꓯ ꓵ ꓗꓴꓸ ꓓꓴˍ ꓓꓰꓽ ꓥ ꓡꓳ ꓟꓳ꓿ ꓵ ꓚꓬꓼ ꓡꓰ ꓓꓴ ꓐꓱ ꓶˍ ꓓꓰꓽ ꓥꓳ꓿ ꓕꓱ ꓟ ꓔꓯ ꓵ ꓚꓬꓼ ꓡꓰ ꓵ ꓗꓴꓸ ꓡꓰ ꓟꓯꓼ ꓗꓴꓸ ꓡꓰ ꓐꓷˍ ꓠꓬ ꓗꓸ ꓠꓯꓸ ꓢꓯꓼ ꓠꓽ ꓠꓲ ꓟꓳꓼ ꓟ ꓞꓳꓹ ꓔ ꓡ ꓕꓽ ꓥ ꓠꓬꓲ ꓟꓬ ꓔꓲꓸ ꓟꓬ ꓙꓱ ꓔ ꓡ ꓕꓽ ꓬꓲ ꓔꓯ ꓟ ꓮ ꓡꓲ ꓒꓳꓹ ꓢꓲ ꓵ ꓠꓽ ꓔ ꓐꓯ ꓠꓴ ꓟ ꓖꓳ ꓪꓴꓸ ꓗꓪ ꓚꓳ ꓓꓳ ꓡꓳꓹ ꓫꓵꓽ ꓥꓳ ꓐꓯ ꓓꓴ ꓟ ꓥꓳ꓿ ꓥꓪ ꓐꓳ ꓓꓴ ꓕꓲ ꓧꓪ ꓠꓽ ꓠꓲ ꓥꓪ ꓚꓲ ꓛꓬ ꓤ ꓠꓴ ꓤ ꓕꓯ ꓢꓳ ꓗꓷˍ ꓟ ꓡꓰ ꓐꓰ ꓟꓸ ꓖꓶ ꓓꓴ ꓥ ꓪ꓿ ꓣꓳ ꓑ ꓞꓳ ꓔꓯ ꓣꓳ ꓵ ꓠꓴ ꓟꓯ ꓵ ꓠꓬꓲ ꓡꓯ ꓐ ꓑ ꓒ ꓓ ꓔ ꓕ ꓖ ꓗ ꓘ ꓙ ꓚ ꓛ ꓤ ꓝ ꓞ ꓟ ꓠ ꓡ ꓢ ꓣ ꓤ ꓥ ꓦ ꓧ ꓦ ꓩ ꓪ ꓫ ꓬ꓿ ꓔꓯ ꓕꓲ ꓧꓪ ꓐ ꓑ ꓒ ꓓ ꓔ ꓕ ꓖ ꓗ ꓘ ꓙ ꓚ ꓛ ꓤ ꓝ ꓞ ꓟ ꓠ ꓡ ꓢ ꓣ ꓤ ꓥ ꓦ ꓧ ꓦ ꓩ ꓪ ꓫꓬ ꓬꓯꓼ ꓕꓲ ꓟ ꓠꓬ ꓬꓲ ꓒꓴ ꓞꓳ ꓥ ꓡꓳ꓿ ꓣꓳ ꓡꓯꓼ ꓫꓵ ꓝꓸ ꓢꓲ ꓠꓬꓲꓽ ꓐꓱ ꓕꓲ ꓐꓱ ꓬꓲ ꓟ ꓢꓳ ꓞꓲ ꓕꓲ ꓞꓳ ꓡꓰ ꓣꓳ ꓢꓳ ꓠꓴ ꓥ ꓪ꓿ ꓮ ꓯ ꓲ ꓵ ꓲ ꓲ ꓳ ꓳ ꓪꓴ ꓵ ꓵ ꓶ ꓶ ꓶ ꓮ ꓯ ꓲ ꓵ ꓲ ꓲ ꓳ ꓪꓴ ꓵ ꓶ ꓶ ꓶ ꓪꓴ ꓡꓰ ꓥ ꓪ꓿